ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ ꓢꓴ ꓢꓰ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ 9 ꓦ ꓟ 18 ꓠꓬꓲ 2025 ꓘꓴ ꓠꓽ ꓡꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓞꓲ ꓫꓬ ꓕꓳ ꓓꓵ ꓕꓽ ꓟ ꓙꓵꓻ ꓠꓲꓹ ꓙꓱ ꓒꓶꓻ ꓟ ꓟꓴ ꓘꓴ ꓒꓳ ꓚꓱꓹ ꓐꓰ ꓟꓴ ꓗꓪ ꓡꓰ ꓫꓵ ꓓꓰ ꓣꓳ ꓐꓴ ꓠ ꓠꓹ ꓪ ꓓꓴ ꓥꓳ꓿ ꓓ ꓪꓴ ꓠꓬ ꓔꓲ ꓒ ꓓꓳ ꓟ ꓠꓲ ꓡꓰ ꓠꓬꓲ ꓠꓬꓲ ꓟ ꓢꓲ ꓫꓬ ꓓꓳ ꓝꓲ ꓗꓪ ꓐꓰ ꓓꓵ ꓕꓽ ꓖꓴ ꓩꓴ ꓡ ꓥꓳ꓿ ꓠ ꓡꓳ ꓢꓰ ꓖꓴ ꓢꓲ ꓦ ꓢꓰ ꓪ ꓣꓳ ꓓꓰ ꓬꓲ ꓡꓯ꓿ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲ ꓠꓬꓲ ꓠꓬ ꓢꓲ ꓒꓽ ꓬꓰ-ꓢꓴ ꓡꓰ ꓟꓬꓽ ꓠꓬꓲ ꓖꓽ ꓖꓶ ꓟ ꓟꓶ ꓢꓴ ꓠꓽ ꓟꓬꓽ ꓠꓬꓲ ꓠꓲꓹ ꓠꓵ ꓗꓪ ꓡꓳ ꓐꓯ ꓟ ꓔꓯ ꓠꓬꓲ ꓠꓬꓲ ꓟ ꓢꓲ ꓫꓬ ꓕꓳ ꓗꓪ ꓐꓰ ꓣꓳ ꓦ ꓫꓬ ꓪ ꓣꓳ ꓓꓴ ꓥꓳ꓿ ꓢꓲ ꓫꓬ ꓕꓳ ꓠꓬ ꓡꓴꓽ ꓘꓹ ꓕꓳ 7 ꓕꓱ 36 ꓝꓲ ꓗꓪ ꓐꓰ 50 ꓝꓲ ꓗꓪ ꓟ ꓥꓳ꓿ ꓟꓸ ꓟꓲ ꓝꓲ ꓬꓲ ꓕꓱ ꓟꓳ ꓠꓬ ꓕꓱ ꓡꓱ ꓥꓳ꓿ ꓢꓲ ꓒꓽ ꓬꓰ-ꓢꓴ ꓐꓰ ꓒ-ꓡꓲ-ꓢꓷ ꓐꓴ ꓜꓽ ꓜꓽ ꓔꓬ ꓕꓯ ꓝꓴꓲ ꓜꓳ ꓢꓴ ꓐꓰ ꓐꓯ ꓟ ꓬꓲ ꓗꓳ ꓓꓱ ꓪꓴꓽ ꓜꓽ ꓢꓴ ꓤ ꓟꓶ ꓤ ꓕꓲ ꓣꓳ ꓠꓬ ꓢꓲ ꓒꓽ ꓬꓰ-ꓢꓴ ꓞꓲ ꓔꓲ ꓗꓪ ꓟꓳꓼ ꓡꓰ ꓢꓲ ꓟꓬ ꓐꓲ ꓛꓰ ꓢꓲ ꓠꓬꓲ ꓬꓲ ꓪꓴꓸ ꓗꓳ ꓟ ꓐꓰ ꓢꓲ ꓒꓽ ꓬꓰ-ꓢꓴ ꓞꓲ ꓐꓯ ꓔꓯ ꓫꓵꓹ ꓖꓶ ꓡꓳ꓿ ꓐꓳꓼ ꓟꓲ ꓐꓳꓼ ꓖꓶ ꓡꓳ꓿ ꓖꓳ ꓗꓸ ꓠꓯꓸ ꓠꓬ ꓢꓲ ꓒꓽ ꓬꓰ-ꓢꓴ ꓞꓲ ꓐꓯ ꓔꓯ ꓢꓳꓸ ꓠꓱ ꓞꓲ ꓟꓰ ꓖꓶ ꓢꓲ ꓠꓬꓲ ꓢꓲ ꓒꓽ ꓬꓰ-ꓢꓴ ꓔꓯ ꓠꓲꓹ ꓠꓵ ꓔꓬ ꓡꓳ꓿ ꓖꓳ ꓕꓯ ꓠꓬ ꓒ-ꓡꓲ-ꓢꓷ ꓐꓴ ꓟꓳꓻ ꓡꓰ ꓠꓬꓲ ꓟꓷꓽ ꓠꓷꓹ ꓝꓸ ꓒ ꓕꓲ ꓕꓲ ꓣꓳ ꓠꓽ ꓮꓸ ꓫꓵ ꓑꓶꓸ ꓓꓴ ꓬꓲ ꓔꓯ ꓝꓴꓲ ꓜꓳ ꓢꓴ ꓕꓲ ꓣꓳ ꓕꓲ ꓡ ꓟꓲ ꓮꓸ ꓫꓵ ꓟꓽ ꓐꓯ ꓐꓯ ꓔꓬ ꓡ ꓐꓰ ꓐꓯ ꓡꓳ꓿ ꓖꓳ ꓕꓯ ꓠꓬ ꓢꓲ ꓒꓽ ꓬꓰ-ꓢꓴ ꓠꓬ ꓢꓲ-ꓟꓳ ꓔꓯ ꓔꓯ ꓥꓳ ꓕꓲ ꓟ ꓐꓯ ꓟꓸ ꓖꓶ ꓡꓳ꓿ ꓢꓲ ꓒꓽ ꓕꓲ ꓣꓳ ꓔꓬ ꓗꓪ ꓡ ꓞꓳ ꓠꓬꓲ ꓣꓳ ꓠꓬ ꓒꓴ ꓐꓵ ꓞꓹ ꓡꓳ꓿ ꓕꓲ ꓣꓳ ꓟ ꓠꓬ 50꓾ ꓕꓲ ꓣꓳ ꓟ ꓠꓬ 500 ꓕꓱ ꓡꓱ ꓐꓰ ꓐꓵ ꓞꓹ ꓡꓳ꓿ ꓖꓳ ꓕꓯ ꓢꓲ ꓒꓽ ꓖꓳ ꓟ ꓠꓬ ꓖꓳ ꓠꓬꓲ ꓣꓳ ꓔꓯ ꓫꓱꓸ ꓤ ꓢꓲ ꓠꓬꓲ ꓖꓳ ꓠꓬꓲ ꓣꓳ ꓔꓯ ꓐꓯ ꓟ ꓠꓬ ꓠꓴ ꓪꓽ ꓠꓬꓲ ꓣꓳ ꓕꓱ ꓡꓱ ꓖꓳ ꓑꓳ ꓥꓪ ꓔꓯ ꓐꓵ ꓞꓹ ꓟ ꓮꓽ ꓙꓵ ꓠꓬ ꓡꓲ ꓗꓷꓳ꓾ ꓥꓪ ꓡꓰ ꓖꓼ ꓖꓶ ꓗꓷꓳ ꓐꓰ ꓐꓯ ꓕꓯ ꓠꓽ ꓖꓳ ꓠꓬꓲ ꓣꓳ ꓠꓬ ꓢꓲ ꓒꓽ ꓖꓳ ꓟ ꓔꓯ ꓮ ꓡꓲ ꓕꓲ ꓣꓳ ꓪ ꓜꓲ ꓠꓲꓹ ꓠꓵ ꓡ ꓐꓰ ꓢꓲ-ꓟꓳ ꓒꓲ-ꓕꓱ ꓔꓯ ꓠ ꓠꓬꓲ ꓡꓳ꓿ ꓖꓳ ꓕꓯ ꓢꓲ-ꓟꓳ ꓒꓲ-ꓕꓱ ꓠꓽ ꓢꓲ ꓒꓽ ꓖꓳ ꓟ ꓔꓯ ꓟꓬꓽ ꓠꓬꓲ ꓐꓵ ꓞꓹ ꓟ ꓔꓯ ꓖꓼ ꓖꓶ ꓟ ꓟꓶ ꓡꓰ ꓢꓴ ꓠꓬ ꓢꓲ ꓒꓽ ꓖꓳ ꓟ ꓔꓯ ꓟꓬꓽ ꓠꓬꓲ ꓠꓲꓹ ꓠꓵ ꓡꓳ ꓐꓰ ꓒꓳꓹ ꓖꓶ ꓡꓳ꓿ ꓠꓲꓹ ꓠꓵ ꓟ ꓬꓲꓼ ꓠꓬꓲ ꓤ ꓪꓴꓸ ꓠꓬꓲ ꓠꓬꓲ ꓢꓲ ꓒꓽ ꓬꓰ-ꓢꓴ ꓠꓬ ꓤ ꓟꓶ ꓤ ꓖꓳ ꓕꓲ ꓣꓳ ꓠꓬ ꓪꓴ-ꓢ ꓬꓲ ꓖꓼ ꓖꓶ ꓟ ꓮꓽ ꓟꓬꓹ ꓟꓶ ꓡꓰ ꓠꓬꓲ ꓪꓴ-ꓢ ꓔꓯ ꓒ-ꓡꓲ-ꓢꓷ ꓐꓴ ꓕꓯꓽ ꓢꓲ ꓠꓲꓹ ꓠꓵ ꓗꓪ ꓟ ꓥꓳ꓿ ꓢꓲ ꓒꓽ ꓬꓰ-ꓢꓴ ꓔꓯ ꓒ-ꓡꓲ-ꓢꓷ ꓐꓴ ꓕꓯꓽ ꓢꓲ ꓘꓳ ꓣꓴ ꓗꓪ ꓟ ꓥꓳ ꓐꓰ ꓔꓯ ꓥꓳ ꓣꓱꓽ ꓢꓲ ꓥ ꓟꓲ ꓐꓯ ꓖꓶ ꓔꓬ ꓟ ꓥ ꓡꓳ꓿ ꓕꓱ ꓟ ꓡꓰ ꓟꓽ ꓞꓲ ꓠꓬꓲ ꓠꓬꓲ ꓣꓳ ꓤꓶꓻ ꓠꓯꓸ ꓗꓪ ꓥ ꓟꓲ ꓢꓲ ꓒꓽ ꓬꓰ-ꓢꓴ ꓗꓪ ꓐꓰ ꓣꓳ ꓠꓬ ꓝꓴꓲ ꓮꓽ ꓙꓵ ꓖꓼ ꓖꓼ ꓟ ꓟꓶ ꓡꓰ ꓠꓬꓲ ꓚꓬꓴ ꓟꓳ ꓟ ꓟꓶ ꓡꓰ ꓠꓬꓲ ꓣꓳ ꓠꓬ ꓪꓴ-ꓢ ꓔꓯ ꓮꓽ ꓘꓶꓸ ꓠꓲꓹ ꓠꓵ ꓠꓹ ꓟ ꓥꓳ ꓐꓰ ꓐꓯ ꓟ ꓥ ꓟꓲ ꓐꓯ ꓬꓰ ꓡꓳ꓿ ꓖꓳ ꓡꓱ ꓐꓯ ꓥ ꓟꓲ ꓣꓳ ꓠꓲꓹ ꓟ ꓠꓯꓸ ꓗꓪ ꓠꓬ ꓕꓱ ꓡꓱ ꓓꓵꓽ ꓙꓽ ꓗꓳ ꓡꓳ꓿ ꓥꓪ ꓕꓲ ꓠꓬꓲ ꓕꓲ ꓠꓬꓲ ꓪꓽ ꓘꓴ ꓦꓲ ꓗꓪ ꓙꓰ ꓔꓬ ꓪꓽ ꓘꓴ ꓔꓬ ꓥꓪ ꓕꓲ ꓠꓬꓲ ꓕꓲ ꓠꓬꓲ ꓮꓸ ꓫꓵ ꓝꓴꓲ ꓟꓲ ꓟꓽ ꓬꓲ ꓮꓽ ꓢꓴ ꓔꓯ ꓟꓲ ꓟꓽ ꓫꓵ ꓮꓽ ꓢꓴ ꓔꓯ ꓟꓲ ꓟꓽ ꓛ ꓡꓰ ꓣꓳ ꓕꓱ ꓡꓱ ꓐꓯ ꓗꓳ ꓡꓳ꓿ ꓖꓳ ꓕꓯ ꓠꓬ ꓣꓳ ꓠꓬ ꓝꓴꓲ ꓟꓽ ꓙꓳ ꓐꓰ ꓕꓱ ꓡꓱ ꓐꓰ ꓠꓲꓹ ꓟ ꓗꓪ ꓓꓵꓽ ꓙꓽ ꓗꓳ ꓡꓳ꓿ ꓕꓱ ꓡꓱ ꓓꓵꓽ ꓙꓽ ꓔꓬ ꓥꓳ ꓐꓯ ꓠꓬ ꓣꓳ ꓠꓬ ꓪꓴ-ꓢ ꓖꓼ ꓖꓶ ꓟ ꓔꓯ ꓣꓳ ꓟꓰ ꓡꓰ ꓗꓷ ꓢꓲ ꓠꓬꓲ ꓪꓴ-ꓢ ꓔꓯ ꓠꓲꓹ ꓠꓵ ꓗꓴꓸ ꓠꓹ ꓟ ꓙ ꓖꓴ ꓠꓬ ꓣꓳ ꓶꓻ ꓡꓰ ꓟ ꓥꓳ꓿ ꓣꓳ ꓠꓬ ꓮ ꓡꓲ ꓓꓵꓽ ꓙꓽ ꓪ ꓡ꓿ ꓕꓲ ꓠꓬꓲ ꓡꓰ ꓕꓲ ꓠꓬꓲ ꓣꓳ ꓠꓬ ꓣꓳ ꓚꓲ ꓛꓬ ꓗꓳ ꓓꓱꓽ ꓗꓪ ꓐꓰ ꓝꓴꓲ ꓟꓽ ꓬꓰ ꓐꓯ ꓥ ꓟꓲ ꓣꓳ ꓠꓲꓹ ꓟ ꓠꓯꓸ ꓗꓪ ꓐꓰ ꓣꓳ ꓝꓴꓲ ꓮꓽ ꓟꓬꓹ ꓬꓰ ꓔꓬ ꓟ ꓥ ꓡꓳ꓿ ꓕꓱ ꓟ ꓑꓶꓸ ꓓꓴ ꓕꓱ ꓟ ꓔꓯ ꓪꓴ-ꓢ ꓠꓬ ꓡꓰ ꓕꓲ ꓠꓬꓲ ꓣꓳ ꓔꓯ ꓫꓱꓸ ꓤ ꓢꓲ ꓠꓬꓲ ꓖꓼ ꓖꓶ ꓔꓬ ꓡꓳ ꓐꓰ ꓣꓳ ꓠꓲꓹ ꓟ ꓠꓯꓸ ꓗꓪ ꓣꓳ ꓚ ꓪ ꓥꓳ ꓣꓳ ꓢꓷꓸ ꓥꓳ ꓐꓯ ꓠꓬ ꓣꓳ ꓕꓲ ꓠꓬꓲ ꓡꓰ ꓕꓲ ꓠꓬꓲ ꓖꓼ ꓖꓶ ꓟ ꓟꓶ ꓡꓰ ꓠꓬꓲ ꓪꓴ-ꓢ ꓔꓯ ꓠꓲꓹ ꓠꓵ ꓗꓪ ꓟ ꓥꓳ꓿ ꓕꓱ ꓡꓱ ꓟꓽ ꓥ ꓕꓯ ꓠꓽ ꓣꓳ ꓠꓽ ꓪꓴ-ꓢ ꓔꓯ ꓠꓲꓹ ꓠꓵ ꓟꓽ ꓗꓴꓸ꓿ ꓪꓴ-ꓢ ꓠꓬ ꓥꓪ ꓔꓯ ꓮꓸ ꓫꓵ ꓟꓽ ꓐꓵ ꓞꓹ꓾ ꓥꓪ ꓟꓲ ꓪꓴ-ꓢ ꓔꓯ ꓮꓸ ꓫꓵ ꓟꓽ ꓛ ꓡꓰ ꓣꓳ ꓕꓱ ꓡꓱ ꓓꓵꓽ ꓙꓽ ꓥꓳ ꓐꓯ ꓠꓬ ꓣꓳ ꓠꓬ ꓪꓴ-ꓢ ꓔꓯ ꓠꓲꓹ ꓠꓵ ꓗꓪ ꓠꓹ ꓟ ꓶꓻ ꓡꓰ ꓥꓳ꓿ ꓕꓱ ꓟ ꓡꓰ ꓟꓽ ꓞꓲ ꓪꓴ-ꓢ ꓠꓬ ꓣꓳ ꓔꓯ ꓮ ꓡꓲ ꓐꓰ ꓬꓲ ꓞꓲ ꓠꓲꓹ ꓫꓵ ꓡ ꓐꓯ ꓠꓬ ꓣꓳ ꓥ ꓟꓲ ꓢꓴ ꓔꓯ ꓖꓼ ꓖꓶ ꓗꓴꓸ ꓠꓹ ꓟ ꓥꓳ꓿ ꓣꓳ ꓢꓴ ꓔꓯ ꓟꓬꓽ ꓠꓬꓲ ꓖꓼ ꓖꓶ ꓠꓬ ꓪꓴ-ꓢ ꓣꓳ ꓔꓯ ꓮ ꓡꓲ ꓖꓼ ꓖꓶ ꓡ ꓔꓬ ꓡ ꓐꓯ ꓟ ꓔꓯ ꓣꓳ ꓢꓷꓸ ꓠꓹ ꓟ ꓥꓳ꓾ ꓚ ꓪ ꓠꓹ ꓟ ꓥꓳ꓿ ꓣꓳ ꓠꓶꓽ ꓞꓳꓽ ꓔꓯ ꓟꓬꓽ ꓠꓬꓲ ꓖꓼ ꓖꓶ ꓕꓯ ꓠꓽ ꓪꓴ-ꓢ ꓠꓬ ꓣꓳ ꓔꓯ ꓮ ꓡꓲ ꓐꓰ ꓖꓼ ꓖꓶ ꓔꓬ ꓡ ꓐꓯ ꓟ ꓔꓯ ꓣꓳ ꓪ ꓜꓲ ꓚ ꓪ ꓠꓬꓲ ꓪꓴ-ꓢ ꓔꓯ ꓟꓬꓽ ꓠꓬꓲ ꓠꓲꓹ ꓠꓵ ꓟ ꓡꓰ ꓐꓰ ꓣꓳ ꓖꓼ ꓖꓶ ꓗꓷ ꓟ ꓣꓳ ꓠꓶꓽ ꓞꓳꓽ ꓥ ꓟꓲ ꓣꓳ ꓖꓼ ꓖꓶ ꓟ ꓔꓯ ꓚ ꓪ ꓡꓰ ꓠꓬꓲ ꓣꓳ ꓔꓯ ꓠꓲꓹ ꓠꓵ ꓡ ꓟ ꓡꓰ ꓐꓰ ꓪꓴ-ꓢ ꓔꓯ ꓥ ꓟꓲ ꓠꓲꓹ ꓠꓵ ꓡ ꓗꓪ ꓟ ꓥꓳ꓿ ꓣꓳ ꓢꓴ ꓔꓯ ꓖꓼ ꓖꓶ ꓠꓬ ꓖꓳ ꓗꓪ ꓠꓬ ꓪꓴ-ꓢ ꓐꓰ ꓣꓳ ꓐꓰ ꓠꓶꓽ ꓞꓳꓽ ꓖꓳ ꓟ ꓐꓰ ꓮꓽ ꓙꓵ ꓠꓬ ꓪꓴ-ꓢ ꓬꓲ ꓖꓼ ꓖꓶ ꓟ ꓕꓲ ꓠꓲꓹ ꓕꓲ ꓪꓽ ꓟꓶ ꓡꓰꓳ꓿ ꓕꓲ ꓘꓶꓸ ꓞꓲ ꓧꓹ ꓟ ꓜꓲꓻ ꓟ ꓢꓲ ꓒꓽ ꓬꓰ-ꓢꓴ ꓐꓯ ꓘꓶ ꓥ ꓡꓳ꓿ ꓢꓴ ꓔꓯ ꓖꓼ ꓖꓶ ꓗꓳꓸ ꓥꓳ ꓐꓯ ꓠꓬ ꓪꓴ-ꓢ ꓣꓳ ꓔꓯ ꓮ ꓡꓲ ꓘꓶꓸ ꓢꓲ ꓖꓼ ꓖꓶ ꓡ ꓟ ꓔꓯ ꓣꓳ ꓚꓬ ꓪ ꓠꓬꓲ ꓣꓳ ꓠꓬ ꓪꓴ-ꓢ ꓔꓯ ꓠꓲꓹ ꓠꓵ ꓗꓪ ꓟ ꓥꓳ꓿ꓠꓴ ꓠꓬ ꓥꓪ ꓐꓱ ꓶ ꓢꓯꓼ ꓪ ꓥꓳ꓾ ꓥꓪ ꓠꓯꓸ ꓗꓪ ꓬꓲ ꓙꓬ ꓬꓲ ꓢꓯꓼ ꓟꓲ ꓥꓳ꓾ ꓥꓪ ꓐꓱ ꓶ ꓦ ꓡꓱ ꓗꓪ ꓟꓲ ꓥꓳ꓾ ꓥꓪ ꓜꓲ ꓠꓴ ꓠꓯꓸ ꓗꓪ ꓐꓲ ꓥꓪ ꓢꓯꓼ ꓐ ꓕꓯ ꓠꓴ ꓢꓯꓼ ꓙꓳ ꓡꓳ꓿ ꓠꓴ ꓠꓬ ꓥꓪ ꓔꓯ ꓢꓯꓼ ꓧꓳ ꓖꓶ ꓢꓴ ꓫꓸ ꓓꓴ ꓔꓳ ꓚꓪ ꓕꓯ ꓬꓲ ꓙ ꓢꓴ ꓠꓵ ꓠꓲꓹ ꓚꓵ ꓥꓪ ꓧꓪ ꓟꓳ ꓡꓰꓳ꓿ ꓕꓳ ꓥꓳ ꓙ ꓕꓯ ꓥꓪ ꓫꓸ ꓑꓬ ꓖꓴ ꓥꓪ ꓜꓲ ꓔꓯ ꓡꓳ ꓙ ꓢꓯꓼ ꓟꓲ ꓠꓴ ꓥꓳ꓿ ꓠꓴ ꓔꓯ ꓥꓪ ꓒꓬꓱ ꓔꓳ ꓟꓬ ꓔꓳ ꓟꓳ ꓕꓯ ꓕꓽ ꓟ ꓦꓲ ꓘꓴ ꓥꓪ ꓧꓪ ꓟꓶ ꓡꓰꓳ꓿ ꓥꓪ ꓢꓯꓼ ꓐ ꓔꓯ ꓠꓴ ꓢꓯꓼ ꓙꓳ ꓡꓳ꓿ ꓠꓴ ꓠꓬ ꓥꓪ ꓔꓯ ꓢꓯꓼ ꓧꓳ ꓖꓶ ꓢꓴ ꓫꓸ ꓓꓴ ꓔꓳ ꓚꓪ ꓔꓯ ꓬꓲ ꓙ ꓢꓴ ꓠꓵ ꓠꓲꓹ ꓚꓵ ꓥꓪ ꓧꓪ ꓟꓳ ꓡꓰꓳ꓿ ꓬꓳ ꓤꓲ ꓠꓯ ꓗꓪ ꓕꓲ ꓧꓪ ꓡꓰ ꓝꓪ ꓟ ꓔꓯ ꓧꓪ ꓟꓶ ꓓ ꓕꓲ ꓞꓲ ꓐꓱ ꓶ ꓐꓯ ꓟ ꓠꓬ ꓝꓪ ꓥꓳ꓿ ꓠꓵ ꓠꓲꓹ ꓚꓵ ꓥꓪ ꓧꓪ ꓟꓳ ꓡꓰꓳ꓿ ꓥꓪ ꓢꓯꓼ ꓐ ꓕꓯ ꓠꓴ ꓢꓯꓼ ꓙꓳ ꓡꓳ꓿ ꓠꓴ ꓠꓬ ꓥꓪ ꓔꓯ ꓢꓯꓼ ꓧꓳ ꓖꓶ ꓢꓴ ꓫꓸ ꓓꓴ ꓔꓳ ꓚꓪ ꓔꓯ ꓬꓲ ꓙ ꓢꓴ ꓠꓵ ꓠꓲꓹ ꓚꓵ ꓥꓪ ꓧꓪ ꓟꓳ ꓡꓰꓳ꓿ ꓠꓴ ꓠꓵ ꓠꓲꓹ ꓚꓵ ꓔꓯ ꓥꓪ ꓧꓪ ꓟꓳ ꓡꓰꓳ꓿ ꓕꓲ ꓕꓲ ꓐ ꓗꓪ ꓠꓬ ꓔꓲ ꓒ ꓙꓳ ꓢꓯꓼ ꓛꓳ ꓔ ꓡꓰ ꓐꓰ ꓟ ꓖꓶ ꓡ ꓟ ꓙꓬ ꓠꓲꓹ ꓙꓱ ꓒꓶꓻ ꓟ ꓙꓴ ꓔꓯ ꓠꓻ ꓡꓳ ꓘꓳ ꓣꓴ ꓓꓴ ꓬꓲ ꓡꓯ꓿ ꓬꓲꓼ ꓤ ꓠꓬꓲ ꓤ ꓐꓴ ꓕꓱ ꓡꓱ ꓠꓽ ꓪꓴ-ꓢ ꓟꓸ ꓟꓲ ꓟꓸ ꓖꓶ ꓗꓪ ꓠꓬ ꓗ-ꓕꓳ-ꓡꓲ ꓗꓴ ꓜꓲ ꓣꓳ ꓘꓳ ꓠꓯꓸ ꓘꓳ ꓗꓪ ꓒꓵꓽ ꓓꓲ ꓡꓰˍ ꓟ ꓪꓽ ꓘꓳ ꓚꓱꓹ ꓕꓲ ꓚꓱꓹ ꓥ ꓟ ꓔꓲ ꓒ ꓡꓰ ꓟꓲ ꓢ ꓞꓳ ꓔꓲ ꓖꓶˍ ꓟ ꓠꓯꓸ ꓘꓳ ꓗꓪ ꓣꓱꓽˍ ꓟ ꓑ ꓑ ꓐꓰ ꓛꓱꓼ ꓡꓱꓼ ꓙꓱ ꓚꓱꓹ ꓔꓯ ꓠ ꓠꓹ ꓓꓴ ꓬꓰ ꓡꓯ꓿ ꓣꓳ ꓟꓲ ꓢ ꓬꓰˍ ꓟ ꓗꓪ ꓑ ꓑ ꓐꓰ ꓛꓱꓼ ꓡꓱꓼ ꓙꓱ ꓕꓲ ꓠꓬꓲꓽ ꓫꓵꓽ ꓟꓽ ꓙꓳ ꓠꓬ ꓮ ꓡꓲ ꓡꓲ ꓟꓲ ꓢ ꓟ ꓬꓰ ꓟꓽ ꓐ ꓡ꓿ ꓮ ꓡꓲꓳ ꓐꓯ ꓠꓬ ꓢꓲ ꓒꓽ ꓬꓰ-ꓢꓴ ꓬꓲ ꓫꓱꓽ ꓬꓲ ꓧꓪꓽ ꓠꓬ ꓑ ꓑ ꓐꓰ ꓛꓱꓼ ꓡꓱꓼ ꓙꓱ ꓗꓪ ꓐꓰ ꓒꓬꓱꓼ ꓡ ꓟ ꓥ ꓡꓳ꓿ ꓑ ꓑ ꓐꓰ ꓛꓱꓼ ꓡꓱꓼ ꓙꓱ ꓕꓲ ꓠꓬꓲꓽ ꓫꓵꓽ ꓟ ꓠꓬ ꓔꓲ ꓒ ꓡꓯꓼ ꓒꓯꓹ ꓗꓪ ꓐꓰ ꓢꓲ ꓒꓽ ꓬꓰ-ꓢꓴ ꓬꓲ ꓫꓱꓽ ꓬꓲ ꓧꓪꓽ ꓗ ꓐꓰ ꓕꓱ ꓡꓰ ꓒꓬꓱꓼ ꓡ ꓡꓳ꓿ ꓣꓳ ꓢꓲ ꓛꓬ ꓕꓳ ꓶ ꓗꓪ ꓡꓳꓸ ꓠꓬꓲ ꓕꓯ ꓢꓲ ꓒꓽ ꓬꓰ-ꓢꓴ ꓥ ꓟꓲ ꓬꓲ ꓟꓶꓽ ꓗꓷ ꓙꓽ ꓙꓽˍ ꓟ ꓑꓮꓲ ꓗꓪ ꓑ ꓑ ꓔꓯ ꓣꓴ ꓢꓲ ꓠꓬꓲ ꓕꓱ ꓟ ꓠꓬ ꓥꓪ ꓧꓪꓽ ꓥ ꓡꓳ ꓐꓯ ꓗꓷ ꓡꓳ꓿ ꓛꓱꓼ ꓡꓱꓼ ꓙꓱ ꓔꓯ ꓥ ꓟꓲ ꓣꓴ ꓢꓲ ꓕꓱ ꓟ ꓠꓬ ꓥꓪ ꓫꓵꓽ ꓥ ꓡꓳ ꓐꓰ ꓐꓯ ꓡꓳ꓿ ꓢꓲ ꓒꓽ ꓬꓰ-ꓢꓴ ꓬꓲ ꓚꓲ ꓛꓬ ꓡꓰ ꓔꓶ ꓔꓲ ꓟ ꓥ ꓡꓳ꓿ ꓕꓱ ꓟ ꓡꓰ ꓟꓽ ꓞꓲ ꓣꓳ ꓘꓶꓽ ꓫꓵꓽ ꓡꓲ ꓗꓪ ꓡꓳꓸ ꓠꓬꓲ ꓕꓯ ꓥ ꓟꓲ ꓔꓲ ꓒ ꓥ ꓟ ꓟ-ꓡꓲ-ꓘꓲ-ꓜꓲ-ꓔꓯ ꓐꓰ ꓐꓯˍ ꓟ ꓠꓬ ꓑ ꓑ ꓐꓰ ꓛꓱꓼ ꓡꓱꓼ ꓙꓱ ꓣꓴ ꓢꓲ ꓠꓬꓲ ꓔꓲ ꓖꓶˍ ꓡꓳ ꓐꓯˍ ꓟ ꓣꓳ ꓡꓳꓸ ꓟꓳˍ ꓡꓳ꓿ ꓕꓱ ꓟ ꓠꓬ ꓢꓲ ꓒꓽ ꓬꓰ-ꓢꓴ ꓔꓯ ꓔꓯꓹ ꓔ ꓫꓵꓽ ꓕꓲ ꓠꓬꓲ ꓙꓳˍ ꓕꓯ ꓬꓲ ꓗꓴ ꓜꓲ ꓞꓳ ꓠꓬ ꓑ ꓑ ꓐꓰ ꓛꓱꓼ ꓡꓱꓼ ꓙꓱ ꓗꓪ ꓐꓰ ꓪꓴ-ꓢ ꓔꓯ ꓔꓲ ꓖꓶˍ ꓥꓳ ꓐꓯˍ ꓟ ꓚꓱꓹ ꓔꓯ ꓟꓽ ꓞꓲ ꓟꓽ ꓡꓯꓼ ꓡꓰ ꓐꓯ ꓔ ꓟ ꓥ ꓡꓳ꓿ ꓕꓱ ꓟ ꓡꓰ ꓟꓽ ꓞꓲ ꓘꓶꓽ ꓫꓵꓽ ꓡꓲ ꓗꓪ ꓬꓲ-ꓢꓷ-ꓡꓰ ꓡ ꓞꓳ ꓐꓴ ꓠꓬ ꓑꓸ-ꓢꓲ-ꓳ-ꓪ ꓐꓰ ꓐꓯˍ ꓟ ꓑꓸ-ꓢꓲ-ꓗꓸ ꓑꓷꓹ ꓔꓯ ꓬꓰ ꓠ ꓗꓹ ꓡꓳ꓿ ꓖꓳ ꓟ ꓠꓬ ꓬꓲ ꓪꓽ ꓬꓲ-ꓜꓲ ꓟꓵꓽ ꓗꓪ ꓐꓰ ꓓꓳ ꓡ ꓕꓲ ꓦꓬꓼ ꓟ ꓮ ꓡꓲ ꓐꓰ ꓓꓳ ꓡ ꓡ ꓐꓯˍ ꓟ ꓔꓯ ꓝꓲꓸ ꓟꓳꓻ ꓓꓴ ꓥ ꓡꓳ꓿ ꓖꓳ ꓗꓪ ꓬꓲ ꓪꓽ ꓠꓬ ꓚꓱꓺ ꓧꓶꓽ ꓟꓽ ꓗꓷ ꓔ ꓟ ꓑ ꓑ ꓔꓯ ꓣꓴ ꓢꓲ ꓜꓽ ꓠ ꓗꓹ ꓡꓳ꓿ ꓖꓳ ꓟ ꓠꓬ ꓮ ꓕꓯ ꓥ ꓟꓲ ꓪꓴ-ꓢ ꓬꓰ ꓗꓷ ꓟ ꓟꓬꓱꓽ ꓐꓶꓽ ꓗꓷ ꓔꓯ ꓓꓴꓽ ꓙꓽ ꓟꓶ ꓓꓴ ꓥ ꓡꓳ꓿ ꓖꓳ ꓟ ꓔꓯ ꓠꓬ ꓣꓳ ꓑꓸ-ꓢꓲ-ꓳ-ꓪ ꓐꓰ ꓐꓯˍ ꓟ ꓑꓸ-ꓢꓲ-ꓗꓸ ꓐꓰ ꓥ ꓟꓲ ꓐꓯˍ ꓡꓳ꓿ ꓑꓮꓲ ꓖꓳ ꓟ ꓥ ꓡꓳ꓿ ꓝꓮꓲ ꓖꓳ ꓟ ꓑꓮꓲ ꓖꓳ ꓡꓱ ꓕꓯ ꓛꓱꓼ ꓡꓱꓼ ꓙꓱ ꓓꓳ ꓙꓱ ꓥ ꓟꓲ ꓙꓳˍ ꓡꓳ꓿ ꓐꓹ ꓐ ꓪꓴ-ꓢ ꓠꓬ ꓬꓲ ꓪꓽ ꓔꓯ ꓬꓲ-ꓜꓲ ꓟꓵꓽ ꓗꓪ ꓐꓰ ꓧꓳꓽ ꓓꓳ ꓢꓲ ꓠꓬꓲ ꓗ-ꓠ ꓟꓵꓽ ꓗꓪ ꓧꓳꓽ ꓞꓲ ꓬꓰˍ ꓕꓯ ꓬꓲ ꓪꓽ ꓠꓬ ꓮꓸ ꓚꓱꓹ ꓐꓰ ꓐꓬꓽ ꓪꓴꓽ ꓤꓲ ꓤꓲ ꓙꓰˍ ꓟ ꓗꓴꓷꓼ ꓗꓪ ꓧꓳꓽ ꓞꓲ ꓬꓰˍ ꓡꓳ꓿ ꓖꓳ ꓗꓪ ꓬꓲ ꓪꓽ ꓠꓬ ꓠꓲꓹ ꓟ ꓔꓯ ꓗꓹ ꓞꓲꓽ ꓡꓰ ꓝꓲˍ ꓟ ꓛꓱꓼ ꓡꓱꓼ ꓙꓱ ꓔꓯ ꓥ ꓟꓲ ꓬꓲ ꓪꓽ ꓓꓳꓻˍ ꓡꓳ꓿ ꓖꓳ ꓡꓱ ꓠꓬꓲ ꓛꓱꓼ ꓡꓱꓼ ꓙꓱ ꓐꓰ ꓑ ꓑ ꓠꓬ ꓬꓲ ꓪꓽ ꓡꓲꓽ ꓬꓲ ꓪꓽ ꓚꓴ ꓗꓪ ꓥ ꓟꓲ ꓖꓳ ꓡꓱ ꓐ ꓟ ꓥ ꓡꓳ꓿ ꓢꓲ ꓒꓽ ꓬꓰ-ꓢꓴ ꓠꓬ ꓑ ꓑ ꓥꓪꓽ ꓑꓬ ꓐꓰ ꓥꓪꓸ ꓠꓬꓲꓽ ꓟ ꓔꓯ ꓟꓬꓽ ꓡ ꓐꓶ ꓡ ꓝꓲ ꓢꓲ ꓞꓳ ꓤ ꓥꓪꓽ ꓔꓴ ꓣꓴ ꓔꓯ ꓖꓶ ꓙꓽˍ ꓟ ꓥ ꓟꓲ ꓢꓲ ꓒꓽ ꓬꓰ-ꓢꓴ ꓟꓽ ꓟꓶ ꓫꓱ ꓕꓯ ꓬꓲ ꓠꓬ ꓬꓲ ꓗꓳ ꓓꓱꓽ ꓔꓯ ꓑ ꓑ ꓬꓰ ꓗꓷ ꓟ ꓚꓱꓹ ꓟꓽ ꓞꓲ ꓟꓽ ꓡ ꓡꓰ ꓟꓸ ꓖꓶˍ ꓟ ꓥ ꓡꓳ꓿ ꓕꓱ ꓟ ꓡꓰ ꓐꓰ ꓢꓲ ꓒꓽ ꓬꓰ-ꓢꓴ ꓠꓬ ꓬꓲꓻ ꓙꓬ ꓔꓯ ꓛꓱꓼ ꓡꓱꓼ ꓙꓱ ꓡꓶꓸ ꓗꓷ ꓟ ꓑꓲꓸ ꓗꓷ ꓟ ꓚꓱꓹ ꓬꓲ ꓪꓴ-ꓢ ꓟꓲꓽ ꓪꓴꓸ ꓔꓬ ꓕꓯ ꓒ ꓪꓴꓸ ꓬꓰˍ ꓟ ꓓꓵꓽ ꓙꓽ ꓟꓶ ꓓꓴ ꓥ ꓡꓳ꓿ ꓖꓳ ꓟ ꓥ ꓟꓲ ꓬꓲ ꓫꓵꓽ ꓒꓵꓽ ꓡ ꓟ ꓛꓱꓼ ꓡꓱꓼ ꓙꓱ ꓔꓯ ꓟꓽ ꓞꓲ ꓟꓽ ꓡ ꓡꓰ ꓙ ꓟꓳ ꓘꓶꓽ ꓖꓶˍ ꓟ ꓙꓲ ꓟꓸ ꓖꓶˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓬꓲ ꓕꓱ ꓟ ꓕꓱ ꓡꓱ ꓐꓯ ꓖꓶˍ ꓕꓯ ꓠꓴ ꓪꓽ ꓠꓬ ꓥꓪ ꓧꓪꓽ ꓜꓽ ꓥꓪ ꓫꓵꓽ ꓓꓳ ꓥꓪ ꓧꓪꓽ ꓜꓽ ꓢꓲ ꓥꓪ ꓫꓵꓽ ꓓꓳ ꓢꓴ ꓟꓽ ꓥ ꓠꓬ ꓮꓽ ꓟ ꓥ ꓟꓲ ꓫꓬꓼ ꓟꓬ ꓟꓽ ꓓꓯ ꓐꓰ ꓐꓯˍ ꓕꓯ ꓬꓳ-ꓦ ꯊꓳ ꓶ 66 ꓕꓱ ꓗꓪ ꓐꓯ ꓔ ꓟ ꓥ ꓡꓳ꓿ ꓬꓲ ꓝꓲ ꓓꓴ ꓐꓴ ꓮꓽ ꓟꓬꓹ ꓠꓬ ꓢꓲ ꓒꓽ ꓬꓰ-ꓢꓴ ꓔꓯ ꓧꓹ ꓙꓰˍ ꓡꓳ ꓐꓰ ꓣꓳ ꓡꓳꓸ ꓟꓳˍ ꓡꓳ꓿ ꓮꓽ ꓫꓵ ꓑꓶꓸ ꓓꓴ ꓥ ꓐꓯ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓜꓽ ꓚꓲˍ ꓟ ꓑꓶꓸ ꓓꓴ ꓮꓽ ꓟ ꓥ ꓟꓲ ꓬꓲ ꓔꓯ ꓖꓽ ꓞꓳ ꓟꓽ ꓐ ꓡ ꓐꓰ ꓐꓯˍ ꓡꓳ꓿ ꓖꓳ ꓡꓱ ꓠꓬꓲ ꓣꓳ ꓗ ꓔ ꓡꓯꓸ ꓘꓳ ꓣꓴ ꓞꓳ ꓠꓬ ꓠꓬꓲꓸ ꓠꓬꓲ ꓗꓪ ꓞꓳ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓬꓲ ꓑꓰꓹ ꓜꓽ ꓔꓬ ꓟ ꓥ ꓡꓳ꓿ ꓓꓵꓽ ꓙꓽ ꓟꓶ ꓓꓴ ꓝꓲꓸ ꓟꓶ ꓓꓴ ꓟꓽ ꓥ꓿ ꓚꓵ ꓚꓵ ꓕꓲ ꓒ ꓡꓯꓼ ꓒꓯꓹ ꓚꓰꓹ ꓕꓯ ꓢꓲ ꓛꓬ ꓑ ꓑ ꓖꓳ ꓟ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓒꓬꓱꓽ ꓙꓰˍ ꓡꓳ꓿ ꓟ ꓠꓬ ꓬꓲ ꓔꓶ ꓙꓱꓽ ꓕꓱ ꓡꓱ ꓥꓳ꓿ ꓬꓲ ꓟꓸ ꓟꓲ ꓕꓱ ꓡꓱ ꓙꓳˍ ꓡꓳ ꓐꓯ ꓟ ꓐꓯ ꓟꓴ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿ ꓕꓲ ꓕꓲ ꓐꓽ ꓗꓪ ꓠꓬ ꓕꓲ ꓒ ꓢ ꓬꓲ ꓩꓴ ꓡꓲ ꓐꓰ ꓟꓸ ꓖꓶ ꓡ ꓟ ꓟꓴ ꓘꓳ ꓒꓳ ꓛꓲ ꓔꓯ ꓠꓻ ꓡꓳ ꓘꓳ ꓣꓴ ꓓꓰ ꓬꓲ ꓡꓯ꓿ ꓧꓪꓽ ꓧꓪꓽ ꓕꓱ ꓕꓲ ꓙꓰ ꓟꓵꓽ ꓘꓳꓼ ꓐꓰ ꓫꓸ ꓕꓱ ꓟ ꓙꓵꓽ ꓗꓪ ꓠꓬ ꓢꓲ ꓟꓯꓼ ꓓꓳ ꓠꓸ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓣꓳ ꓟꓲ ꓠꓯ ꓗꓪ ꓟ ꓬꓲꓻ ꓙꓬ ꓐꓯˍ ꓟ ꓟꓸ ꓟꓲ ꓔꓯ ꓣꓳ ꓠ ꓠꓹ ꓓꓴ ꓬꓲ ꓡꓯ꓿ ꓣꓳ ꓢꓯꓸ ꓔꓬ ꓟ ꓟꓲ ꓠꓯ ꓕꓱ ꓟ ꓔꓯ ꓠꓬ ꓮꓸ ꓐꓲ ꓧꓪꓽ ꓑꓶ ꓫꓵꓽ ꓥꓳꓽ ꓗꓪ ꓚꓳ ꓟꓬꓱꓺ ꓔ ꓟ ꓥ ꓪ꓿ ꓮ ꓡꓲ ꓪꓴꓸ ꓠꓬꓲ ꓠꓲ ꓟꓲ ꓠꓯ ꓕꓱ ꓟ ꓔꓯ ꓮꓸ ꓐꓯˍ ꓟ ꓟꓲ ꓖꓶ ꓔ ꓥ ꓐꓯ ꓠꓬ ꓣꓳ ꓟꓲ ꓠꓯ ꓞꓳ ꓤ ꓡꓲꓽ ꓒꓰꓼ ꓚ ꓟꓲꓽ ꓔꓯ ꓓꓽ ꓪꓴꓸ ꓚ ꓪꓴꓸ ꓔꓴ ꓡ ꓟ ꓠꓬ ꓟꓲ ꓠꓯ ꓗꓪ ꓚꓳ ꓓꓽ ꓪꓴꓸ ꓔꓴ ꓢꓲ ꓠꓬꓲ ꓚ ꓔꓴ ꓡ ꓟ ꓪꓴꓸ ꓠꓬꓲ ꓠꓲ ꓮꓸ ꓐꓯˍ ꓟ ꓬꓲ ꓟꓬꓱꓺ ꓖꓶ ꓔ ꓟ ꓥ ꓡꓳ꓿ ꓖꓳ ꓡꓱ ꓥ ꓟꓲ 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 ꓦ ꓐ ꓗꓳ ꓤ ꓕꓱ ꓡꓱ ꓫꓵꓽ ꓔꓯ ꓧꓪ ꓟ ꓢꓷꓸ ꓠꓲꓹ ꓙꓳ ꓒ ꓐꓴ ꓡꓰ ꓟꓬꓱꓺ ꓖꓶ ꓥꓳ ꓐꓯ ꓠꓬ ꓕꓱ ꓡꓱ ꓮꓸ ꓐꓯˍ ꓟ ꓟꓬꓱꓺ ꓖꓶ ꓡ ꓓꓴ ꓟꓽ ꓥ꓿ ꓬꓲ ꓪꓽ ꓢꓷꓸ ꓠꓲꓹ ꓙꓳ ꓒ ꓐꓴ ꓔꓯ ꓟꓬꓱꓺ ꓖꓶ ꓡꓯ ꓐꓯ ꓥꓳ ꓐꓯ ꓠꓬ ꓬꓲ ꓪꓽ ꓠꓬ ꓬꓲꓻ ꓙꓬ ꓟꓵꓽ ꓐꓯˍ ꓟ ꓬꓲ ꓟꓸ ꓟꓲꓽ ꓖꓶ ꓡ ꓓꓴ ꓥꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓟꓲꓽ ꓪꓳꓼ ꓗꓪ ꓚꓳꓸ ꓠꓲ ꓟꓲ ꓠꓯ ꓔꓯ ꓛꓳꓽ ꓩꓴ ꓠꓬꓲ ꓠꓬ ꓟꓲ ꓠꓯ ꓠꓬ ꓕꓲ ꓢꓯꓸ ꓥ ꓢꓲ ꓠꓬꓲ ꓬꓲꓻ ꓙꓬ ꓠꓬ ꓕꓲ ꓦ ꓩꓴꓸ ꓗꓪ ꓚꓳ 70 ꓩꓴꓸ ꓕꓱ ꓡꓰ ꓐꓲ ꓓꓳꓽˍ ꓟ ꓪꓴꓸ ꓠꓬꓲ ꓠꓲ ꓠꓱꓸ ꓦꓱꓽ ꓔꓯ ꓮꓽ ꓟꓬꓹ ꓟꓽ ꓟꓳꓼ ꓬꓲꓻ ꓙꓬ ꓔꓯ ꓢꓲ ꓟꓬꓽ ꓠꓬꓲ ꓟꓳꓻˍ ꓟ ꓪꓴꓸ ꓠꓬꓲ ꓠꓲ ꓬꓲꓻ ꓙꓬ ꓟꓵꓽ ꓐꓲ ꓕꓱ ꓡꓰ ꓟꓬꓱꓺ ꓖꓶ ꓠ ꓗꓷ ꓡꓰ ꓓꓴ ꓟ ꓥ ꓪ꓿ ꓖꓳ ꓟ ꓠꓬ ꓟꓲꓽ ꓪꓳꓼ ꓗꓪ ꓚꓳ ꓛꓳꓽ ꓢꓲ ꓠꓲ ꓟꓬꓱꓺ ꓖꓶ ꓕꓯ ꓠꓬ ꓕꓱ ꓡꓱ ꓟꓬꓱꓺ ꓖꓶ ꓠ ꓗꓷ ꓡꓰ ꓓꓴ ꓟ ꓥ ꓪ꓿ ꓮ ꓡꓲꓳ ꓐꓯ ꓠꓬ ꓟꓲ ꓠꓯ ꓔꓯ ꓮꓽ ꓟꓬꓹ ꓟꓽ ꓟꓳꓻˍ ꓟ ꓪꓴꓸ ꓠꓬꓲ ꓠꓲ ꓥ ꓪ꓿ ꓖꓳ ꓡꓱ ꓥ ꓟꓲ ꓟꓲ ꓠꓯ ꓞꓳ ꓤ ꓠꓬ ꓟꓲ ꓠꓯ ꓗꓪ ꓚꓳ ꓛꓳꓽ ꓢꓲ ꓠꓲ ꓟꓬꓱꓺ ꓖꓶˍ ꓟ ꓪꓴꓸ ꓠꓬꓲ ꓠꓲ ꓠꓱꓸ ꓦꓱꓽ ꓮꓽ ꓟꓬꓹ ꓙꓳˍ ꓟ ꓟꓲ ꓠꓯ ꓐꓲ ꓕꓱ ꓡꓰ ꓬꓲ ꓟꓬꓱꓺ ꓖꓶ ꓔ ꓟ ꓥ ꓪ꓿ ꓟꓲ ꓠꓯ ꓐꓯˍ ꓟ ꓠꓬ ꓠꓱꓸ ꓦꓱꓽ ꓮꓽ ꓟꓬꓹ ꓙꓳˍ ꓟ ꓪꓴꓸ ꓠꓬꓲ ꓠꓲ ꓕꓱ ꓡꓰ ꓟꓲ ꓠꓯ ꓐꓯˍ ꓟ ꓥ ꓪ꓿ ꓖꓳ ꓡꓱ ꓥ ꓟꓲ ꓟꓲ ꓠꓯ ꓠꓬ ꓬꓲ ꓡꓴꓽ ꓐꓱ ꓘꓴꓽ ꓗꓪ ꓟ ꓕꓲ ꓢꓯꓸ ꓟꓳ ꓪ ꓓꓻˍ ꓟ ꓠꓱꓸ ꓦꓲ ꓘꓴꓸ ꓥ ꓠꓬ ꓟꓲ ꓠꓯ ꓟꓵꓽ ꓥ ꓡꓳ꓿ ꓣꓳꓽ ꓟꓲ ꓠꓯ ꓞꓳ ꓤ ꓠꓬ ꓟꓬꓱꓽ ꓗꓪ ꓟ ꓦ ꓐ ꓔꓯ ꓦ ꓐ ꓟꓵꓽ ꓟꓳꓻ ꓐꓰ ꓕꓱ ꓡꓰ ꓟꓬꓱ ꓖꓶ ꓢꓲ ꓠꓬꓲ ꓟꓸ ꓢꓲ ꓐꓯˍ ꓟ ꓟꓲ ꓠꓯ ꓬꓲ ꓐꓽ ꓗꓪ ꓟ ꓟꓲ ꓠꓯ ꓕꓲ ꓟ ꓔꓯ ꓕꓱ ꓡꓱ ꓟꓬꓱ ꓖꓶ ꓔ ꓟ ꓥ ꓐꓷ꓿ ꓕꓱ ꓟ ꓦ ꓐ ꓐꓰ ꓟꓸ ꓢꓲ ꓔꓯ ꓮꓸ ꓐꓯˍ ꓟ ꓟꓲ ꓠꓯ ꓡꓰ ꓔꓯ ꓩꓴ ꓠꓬ ꓬꓲ ꓡꓴꓽ ꓐꓱ ꓚꓰꓽ ꓔꓯ ꓟꓬꓽ ꓠꓬꓲ ꓣꓳꓽ ꓟꓳꓻ ꓪ ꓓꓻ ꓡ ꓓꓴ ꓥꓳ꓿ ꓠꓬꓲꓸ ꓠꓬꓲ ꓢꓷꓸ ꓠꓲꓹ ꓙꓳ ꓒ ꓐꓴ ꓠꓬ ꓬꓲ ꓡꓴꓽ ꓐꓱ ꓗꓪ ꓟ ꓕꓲ ꓦ ꓩꓴ ꓗꓪ ꓙꓳ ꓞꓲ ꓩꓴ ꓛꓲ ꓔꓯ ꓡꓰ ꓢꓲ ꓠꓲ ꓧꓪ ꓟꓲ ꓠꓬꓲˍ ꓟ ꓢꓳ ꓣꓳ ꓠꓬꓲˍ ꓟ ꓬꓲꓻ ꓠꓬꓲꓳ꓿ ꓮ ꓡꓲꓳ ꓐꓯ ꓠꓬ ꓬꓲ ꓡꓴꓽ ꓐꓱ ꓠꓯꓸ ꓘꓪ ꓗꓪ ꓣꓳꓽ ꓟꓲ ꓠꓯ ꓞꓳ ꓤ ꓟꓳꓻ ꓪ ꓟꓽ ꓓ ꓟ ꓮꓽ ꓟꓬꓹ ꓙꓳˍ ꓡꓳ꓿ ꓟꓳꓻ ꓪ ꓠꓹ ꓟ ꓥ ꓟꓲ ꓮꓽ ꓘꓶꓸ ꓫꓸ ꓔ ꓟ ꓙꓳˍ ꓡꓳ꓿ ꓪ ꓜꓲ ꓫꓸ ꓔ ꓟ ꓙꓳˍ ꓡꓳ꓿ 1996 ꓘꓳꓼ ꓕꓯ ꓬꓲ ꓡꓴꓽ ꓐꓱ ꓠꓯꓸ ꓘꓪ ꓗꓪ ꓛꓲ ꓬꓲꓻ ꓙꓬ ꓘꓴꓽ ꓗꓪ ꓓꓵꓽ ꓪ ꓓꓻˍ ꓟ ꓡꓱꓼ ꓪ ꓓꓻˍ ꓟ ꓙꓽ ꓟꓽ ꓙꓳ ꓢꓯꓼ꓿ ꓕꓱ ꓡꓰ ꓬꓲ ꓡꓴꓽ ꓐꓱ ꓔꓯꓹ ꓫꓵ ꓗꓪ ꓓꓰꓽ ꓡꓱꓼ ꓐ ꓡ ꓟ ꓙꓽ ꓠꓬꓲꓽ ꓞꓲꓼ ꓓꓰꓽ ꓢꓲ ꓠꓲ ꓟꓲ ꓠꓯ ꓞꓳ ꓤ ꓣꓱꓽ ꓔꓬ ꓟ ꓥ ꓪ꓿ ꓖꓳ ꓡꓱ ꓬꓲꓻ ꓙꓬ ꓕꓲ ꓐꓶꓽ ꓗꓪ ꓛꓲ ꓓꓰꓽ ꓢꓲ ꓠꓲ ꓡꓱꓼ ꓐ ꓡ ꓟ ꓙꓽ ꓐꓰ ꓟꓲ ꓠꓯ ꓞꓳ ꓤ ꓝꓸ ꓡꓯꓽ ꓧꓳ ꓐ ꓡ ꓟ ꓬꓰ ꓗꓷꓳ꓿ ꓕꓱ ꓡꓱ ꓙꓽ ꓛꓲ ꓐ ꓡ ꓟ ꓠꓬ ꓗꓲ-ꓡꓳ-ꓟꓲ-ꓔ 11 ꓛꓲ ꓓꓰꓽ ꓢꓲ ꓠꓲ ꓛꓲ ꓐ ꓡ ꓡꓳ꓿ ꓐꓯ ꓥꓳ ꓐꓯ ꓠꓬ ꓬꓲꓻ ꓙꓬ ꓠꓬ ꓗꓲ-ꓡꓳ-ꓟꓲ-ꓔ 20 ꓗ ꓔꓬ ꓠꓯꓸ ꓔ ꓟ ꓥ ꓪ꓿ ꓖꓳ ꓡꓱ ꓠꓬꓲ ꓔꓯꓹ ꓫꓵ ꓗꓪ ꓓꓰꓽ ꓢꓲ ꓛꓲ ꓐ ꓡ ꓟ ꓥ ꓪ꓿ ꓐꓯ ꓥꓳ ꓐꓯ ꓠꓬ ꓟꓲ ꓠꓯ ꓞꓳ ꓤ ꓠꓬ ꓟꓲ ꓫꓵꓽ ꓕꓷꓹ ꓗꓪ ꓛꓲ ꓠꓯꓸ ꓔ ꓗꓪ ꓛꓲ ꓬꓲꓻ ꓡꓴꓽ ꓐꓱ ꓘꓴꓽ ꓗꓪ ꓧꓪ ꓟꓲ ꓠꓬꓲˍ ꓟ ꓬꓰ ꓐ ꓡ ꓥ ꓟꓲ ꓕꓱ ꓟ ꓓꓯꓽ ꓢꓲ ꓠꓯꓸ ꓔ ꓟ ꓠꓯꓸꓼ ꓗꓪ ꓛꓲ ꓟꓽ ꓐ ꓡ ꓟ ꓔꓯ ꓡꓳꓸ ꓟꓳꓻ ꓓꓽ ꓡꓳ꓿ ꓬꓲ ꓡꓴꓽ ꓐꓱ ꓠꓬ ꓟꓲ ꓠꓯ ꓕꓱ ꓟ ꓔꓯ ꓢꓳꓼ ꓠꓬꓲ ꓠꓬ ꓟꓬꓽ ꓠꓬꓲ ꓬꓲ ꓔꓶꓸ ꓔꓯ ꓣꓴ ꓔ ꓟ ꓙꓳ ꓢꓲ ꓠꓬꓲ ꓬꓲ ꓡꓴꓽ ꓐꓱ ꓘꓴꓽ ꓗꓪ ꓠꓬ ꓢꓯꓸ ꓫꓵꓽ ꓢꓯꓸ ꓙꓵꓽ ꓮꓽ ꓟꓬꓹ ꓫꓵꓽ ꓕꓱ ꓡꓰ ꓢꓯꓸ ꓔꓬ ꓢꓲ ꓟꓬꓽ ꓡ ꓐꓶ ꓡ ꓔꓬ ꓟ ꓥ ꓪ꓿ ꓬꓲꓻ ꓙꓬ ꓘꓴꓽ ꓗꓪ ꓢꓯꓸ ꓫꓵꓽ ꓢꓯꓸ ꓙꓵꓽ ꓢ ꓢꓯꓹ ꓛꓲ ꓔꓬ ꓡꓳ ꓐꓰ ꓕꓱ ꓡꓱ ꓐꓯˍ ꓡꓳ꓿ ꓕꓱ ꓟ ꓠꓬ ꓟꓲ ꓠꓯ ꓗꓪ ꓟ ꓢꓷꓸ ꓠꓲꓹ ꓙꓳ ꓒ ꓐꓴ ꓡꓰ ꓟꓳꓻ ꓗꓷˍ ꓟ ꓢꓯꓸ ꓫꓵꓽ ꓢꓯꓸ ꓙꓵꓽ ꓥ ꓢꓷ ꓟꓽ ꓟꓳꓻˍ ꓟ ꓮ ꓟꓬ ꓙꓳˍ ꓢꓯꓼ ꓡꓰ ꓟꓽ ꓢꓷ꓿ ꓖꓳ ꓟ ꓪꓴꓸ ꓠꓬꓲ ꓠꓲ ꓠꓬꓲꓸ ꓠꓬꓲ ꓟꓲ ꓠꓯ ꓗꓪ ꓢꓷꓸ ꓠꓲꓹ ꓙꓳ ꓒ ꓐꓴ ꓠꓬ ꓬꓲ ꓟꓶꓽ ꓗꓪ ꓟꓲ ꓠꓯ ꓞꓳ ꓤ ꓐꓱ ꓶ ꓜꓽ ꓫꓵꓽ ꓓꓳ ꓫꓵꓽ ꓐꓯ ꓥꓳ ꓐꓯ ꓠꓬ ꓟꓲ ꓠꓯ ꓞꓳ ꓤ ꓢꓯꓸ ꓔꓬ ꓠꓹ ꓟ ꓠꓬ ꓬꓲꓻ ꓙꓬ ꓘꓴꓽ ꓗꓪ ꓚꓳ ꓢꓯꓸ ꓫꓵꓽ ꓢꓯꓸ ꓙꓵꓽ ꓔꓯ ꓜꓽ ꓢꓷꓸ ꓔꓬ ꓠꓹ ꓟ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓟꓲ ꓠꓯ ꓕꓯꓽ ꓢꓲ ꓗꓪ ꓢꓯꓸ ꓫꓵꓽ ꓢꓯꓸ ꓙꓵꓽ ꓖꓴ ꓡꓰ ꓢꓲ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓵꓽ ꓔꓯ ꓜꓽ ꓠꓹ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓟ ꓥ ꓪ꓿ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓵꓽ ꓠꓬ ꓟꓲ ꓠꓯ ꓞꓳ ꓤ ꓡꓰ ꓜꓽ ꓖꓴ ꓟꓽ ꓓ ꓟ ꓕꓱ ꓡꓰ ꓙꓳˍ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓢꓷꓸ ꓠꓲꓹ ꓙꓳ ꓒ ꓐꓴ ꓡꓰ ꓬꓲꓻ ꓙꓬ ꓘꓴꓽ ꓗꓪ ꓬꓲꓻ ꓡꓴꓽ ꓐꓱ ꓘꓴꓽ ꓗꓪ ꓢꓯꓸ ꓫꓵꓽ ꓢꓯꓸ ꓙꓵꓽ ꓢ ꓢꓯꓹ ꓛꓲ ꓔꓬ ꓟ ꓟꓳꓻ ꓦ ꓟ ꓡꓰ ꓐꓰ ꓕꓲ ꓡꓰ ꓟꓽ ꓟꓳꓻˍ ꓟ ꓥ ꓟꓲ ꓢ ꓢꓯꓹ ꓛꓲ ꓔꓬ ꓐꓷˍ ꓥꓳ ꓐꓰ ꓕꓱ ꓡꓱ ꓙꓽ ꓔꓬ ꓡꓳ꓿ ꓕꓲ ꓐꓱ ꓢꓷꓸ ꓠꓲꓹ ꓙꓳ ꓒ ꓐꓴ ꓠꓬ ꓟꓲ ꓠꓯ ꓠꓯꓸ ꓘꓪ ꓗꓪ ꓞꓳ ꓤ ꓡꓰ ꓛꓲ ꓪ ꓟꓽ ꓓ ꓟ ꓠꓯꓸꓼ ꓗꓪ ꓢꓯꓸ ꓫꓵꓽ ꓢꓯꓸ ꓙꓵꓽ 10 ꓢꓯꓹ ꓛꓲ ꓔꓬ ꓐꓷˍ ꓥꓳ ꓐꓰ ꓕꓱ ꓡꓱ ꓐꓯ ꓔꓬ ꓡꓳ꓿ ꓟꓸ ꓟꓲ ꓔꓯ ꓕꓲ ꓕꓲ ꓘꓴ ꓗꓪ ꓠꓽ ꓢꓲ ꓓꓴ ꓥꓳ꓿ ꓕꓲ ꓕꓲ ꓐꓽ ꓗꓪ ꓠꓬ ꓮ ꓣꓱ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓴ ꓒꓴ ꓖꓴ ꓩꓴ ꓡ ꓥꓳ꓿ ꓠꓻ ꓡꓳ ꓘꓳ ꓣꓴ ꓢꓴ ꓢꓰꓼ ꓪ ꓡꓳ ꓓꓴ ꓬꓲꓼ ꓡꓯ ꓮꓽ ꓙꓵ ꓢꓴ ꓧꓪ ꓧꓪ꓿ꓣꓳ ꓡꓲ ꓢꓴ ꓠꓬ ꓕꓱ ꓐꓲ ꓠꓲ ꓐꓲ꓾ ꓣꓳ ꓡꓲ ꓢꓴ ꓠꓬ ꓢꓯꓼ ꓜꓳ ꓪ ꓠꓲ ꓒ ꓥꓳ꓿ ꓟꓲ ꓗꓳ ꓓꓵ ꓓꓵ ꓡꓲ ꓢꓴ ꓫꓵ ꓐꓲ ꓞꓹ꓾ ꓪꓴꓽ ꓡ ꓟꓳ ꓡ ꓔꓬ ꓟ ꓣꓳ ꓡꓲ ꓢꓴ ꓥꓳ꓿ ꓓꓵ ꓙꓲ ꓗꓷ ꓕꓯ ꓣꓳ ꓗꓳ ꓙ ꓡꓯ ꓘꓳ꓾ ꓠꓲ ꓟ ꓫꓸ ꓕꓯ ꓠꓲ ꓗꓴ ꓡꓯ ꓘꓳ꓾ ꓞꓳ ꓢ ꓞꓳ ꓐꓳ ꓕ ꓐꓱ ꓡꓯ ꓘꓳ꓾ ꓠꓱ ꓠꓲꓹ ꓗꓪ ꓐꓰ ꓠꓴ ꓐꓰ ꓥꓪ ꓗ ꓖꓶ ꓡꓯ ꓘꓳ꓾ ꓠꓲ ꓠꓱ ꓡꓯ ꓘꓳ ꓥꓯ꓿ ꓐꓹ ꓓꓳ ꓐꓹ ꓓꓵ ꓡꓳ ꓬꓰ ꓟ ꓣꓳ ꓡꓲ ꓢꓴ ꓫꓵ ꓮ ꓟꓬ ꓐꓲ ꓞꓹ꓾ ꓪ ꓓꓵ ꓗꓪ ꓔꓬ ꓡꓳ ꓒꓱ ꓗꓪ ꓔꓬ ꓟꓲ ꓞꓲ ꓡꓲ ꓢꓴ ꓐꓯ ꓠꓲ ꓣꓳ ꓠꓬ ꓕꓲ ꓡꓲ ꓢꓴ꓾ ꓣꓳ ꓡꓲ ꓢꓴ ꓡꓲ ꓢꓴ꓿ ꓡꓲ ꓢꓴ ꓶ ꓗꓪ ꓣꓳ ꓗꓪ ꓔ ꓢꓲ ꓡꓯ ꓒꓯꓹ ꓗꓳ ꓢꓲ ꓟꓲ ꓙ ꓙꓰ ꓡꓯ꓿ ꓡꓲ ꓬꓰ-ꓢꓴ ꓗꓹ ꓟꓲ ꓣꓳ ꓢ ꓒꓵꓽ ꓔ ꓡꓯ꓿ ꓡꓲ-ꓢꓴ ꓫꓵꓽ ꓐꓱ ꓶ ꓣꓳ ꓛꓲ ꓔꓴ ꓡꓯ꓿ ꓣꓳ ꓞꓳ ꓫꓵꓽ ꓔꓯ ꓣꓳ ꓠꓲꓹ ꓠꓵ ꓡꓯ꓿ ꓣꓳ ꓡꓲ-ꓢꓴ ꓠꓬ ꓕꓱ ꓐꓲ ꓠꓲꓹ ꓐꓲ꓾ ꓣꓳ ꓡꓲ-ꓢꓴ ꓠꓬ ꓢꓯꓼ ꓙꓳ ꓪꓽ ꓠꓬꓲ ꓒ ꓥꓳ꓿ ꓟꓬꓱꓽ ꓗꓳꓹ ꓓꓵ ꓓꓵ ꓡꓲ-ꓢꓴ ꓫꓵꓽ ꓐꓲ ꓞꓹ꓾ ꓪꓴꓽ ꓡ ꓟꓴ ꓡ ꓔꓬ ꓟ ꓣꓳ ꓡꓲ-ꓢꓴ ꓥꓳ꓿ ꓡꓱ ꓓꓰ ꓗꓷ ꓕꓯ ꓣꓳ ꓗꓳ ꓙ ꓡꓯ ꓘꓳ꓾ ꓠꓲꓹ ꓟ ꓫꓸ ꓕꓯ ꓠꓲꓹ ꓗꓴ ꓡꓯ ꓘꓳ꓾ ꓞꓳ ꓢ ꓞꓳ ꓐꓳ ꓕꓽ ꓐꓱ ꓡꓯ ꓘꓳ꓾ ꓠꓱ ꓠꓲꓹ ꓗꓪ ꓐꓰ ꓠꓴ ꓐꓯ ꓥꓪ ꓗꓹ ꓖꓶ ꓡꓯ ꓘꓳ꓾ ꓠꓲꓹ ꓠꓵ ꓡꓯ ꓘꓳ ꓥꓯ꓿ ꓐꓹ ꓓꓳ ꓐꓹ ꓓꓵ ꓡꓳ ꓬꓰ ꓟ ꓣꓳ ꓡꓲ-ꓢꓴ ꓫꓵꓽ ꓮ ꓟꓬ ꓐꓲ ꓞꓹ꓾ ꓪꓽ ꓓꓵ ꓗꓪ ꓔꓬ ꓡꓳ ꓒꓱ ꓗꓪ ꓔꓬ ꓟꓲ ꓞꓲ ꓡꓲ-ꓢꓴ ꓐꓯ ꓟꓲ ꓣꓳ ꓠꓬ ꓕꓲ ꓡꓲ-ꓢꓴ꓾ ꓣꓳ ꓡꓲ-ꓢꓴ ꓡꓲ-ꓢꓴ꓿ ꓡꓲ-ꓢꓴ ꓶ ꓐꓪ ꓣꓳ ꓗꓪ ꓔ ꓢꓲ ꓡꓯꓼ ꓒꓯꓹ ꓗꓴ ꓢꓲ ꓟꓲ ꓙꓬ ꓙꓰ ꓡꓯ꓿ ꓡꓲ-ꓢꓴ ꓗꓹ ꓟꓲ ꓣꓳ ꓢ ꓒꓵꓽ ꓔ ꓡꓯ꓿ ꓡꓲ-ꓢꓴ ꓫꓵꓽ ꓐꓱ ꓶ ꓣꓳ ꓛꓲ ꓔꓴ ꓡꓯ꓿ ꓣꓳ ꓞꓳ ꓫꓵꓽ ꓔꓯ ꓣꓳ ꓠꓲꓹ ꓠꓵ ꓡꓯ ꓥꓯ꓿ ꓟ